ꓡꓲ ꓢꓴ ꓚ ꓟꓲꓽ ꓠꓬꓲꓽ ꓕꓱ ꓕꓲ ꓕꓱ ꓔꓯ ꓠ ꓠꓹ ꓓꓴ ꓬꓰ ꓡꓯ꓿ ꓡꓲ ꓢꓴ ꓐꓴ ꓠꓬ ꓧꓶꓽ ꓟꓵꓽ ꓗꓪ ꓟꓰꓻ ꓐꓯˍ ꓟ ꓪꓸ ꓔꓲ ꓐꓴ ꓫꓵꓽ ꓙꓲꓽ ꓔꓬ ꓟ ꓙꓲꓽ ꓗꓪ ꓪꓽ ꓜꓱꓻ ꓐꓰ ꓡꓳ ꓘꓳꓽ ꓗꓪ ꓟꓬꓽ ꓠꓬꓲ ꓔꓬ ꓢꓲ ꓪꓽ ꓓꓲ ꓗꓪ ꓠꓬ ꓮꓽ ꓟꓬꓹ ꓔꓬ ꓟꓽ ꓗꓴꓸ ꓔ ꓐꓰ ꯊꓰ ꓡꓰ ꓐꓳ ꓔ ꓡꓳ꓿ ꓖꓳ ꓡꓱ ꓢꓲ ꓠꓬꓲ ꓑꓳ ꓫꓬꓻ ꓕꓲ ꓛꓱꓽ ꓗꓪ ꓔꓬ ꓢꓲ ꓛꓲ ꓪꓸ ꓔꓲ ꓫꓵꓽ ꓐꓴ ꓙꓲˍ ꓟ ꓠꓯꓸꓼ ꓗꓪ ꓐꓽˍ ꓡꓳ ꓐꓰ ꓕꓱ ꓡꓱ ꓐꓯˍ ꓡꓳ꓿ ꓖꓳ ꓡꓱ ꓢꓲ ꓠꓬꓲ ꓛꓲ ꓪꓸ ꓔꓲ ꓫꓵꓽ ꓐꓲ ꓶ ꓟꓲ ꓪꓸ ꓔꓲ ꓫꓵꓽ ꓐꓴ ꓔꓯ ꓢꓰꓼ ꓡꓯꓽ ꓧꓳ ꓓꓶꓽ ꓡꓯꓽ ꓧꓳ ꓢꓲ ꓧꓪꓸ ꓡꓰ ꓪ ꓐꓰ ꓕꓱ ꓡꓱ ꓐꓳ ꓔ ꓡꓳ꓿ 1644 ꓘꓳꓼ ꓔꓯ ꓟꓲ ꓪꓸ ꓔꓲ ꓫꓵꓽ ꓐꓴ ꓔꓯ ꓧꓪꓸ ꓡꓰ ꓢꓲ ꓧꓪꓸ ꓡꓰˍ ꓟ ꓑꓮꓲ ꓓꓽ ꓟ ꓔꓯ ꓬꓰˍ ꓕꓯ ꓮꓸ ꓕꓽ ꓘꓳ ꓜꓴꓻ ꓔꓯ ꓓꓯꓸ ꓟ ꓑꓮꓲ ꓓꓽ ꓟ ꓬꓰ ꓡꓳ ꓪ ꓐꓰ ꓕꓱ ꓡꓱ ꓐꓳ ꓔ ꓡꓳ꓿ ꓡꓲ ꓢꓴ ꓐꓴ ꓠꓬ ꓗꓪꓸ ꓜꓴ ꓟꓵꓽ ꓗꓪ ꓚꓳꓸ ꓠꓲ ꓪꓽ ꓜꓱꓽ ꓔꓯ ꓘꓱꓻ ꓡ ꓢꓲ ꓬꓲꓼ ꓡꓴꓽ ꓧꓶꓹ ꓮꓽ ꓘꓽ ꓞꓳ ꓫꓵꓽ ꓐꓴ ꓡꓰ ꓕꓲ ꓪꓺꓼ ꓑꓳ ꓫꓬꓻ ꓐꓰ ꓕꓲ ꓛꓳꓸ ꓕꓲ ꓛꓱꓽ ꓗꓪ ꓓꓵꓽ ꓡ ꓢꓲ ꓖꓳ ꓗꓪ ꓔꓬ ꓡꓳ ꓐꓰ ꓕꓱ ꓡꓰ ꓡꓳꓸ ꓟꓳˍ ꓡꓳ꓿ 1640 ꓘꓳꓼ ꓗꓪ ꓚꓳꓸ ꓠꓲ 1644 ꓘꓳꓼ ꓗꓪ ꓓꓻ ꓓꓶꓽ ꓦ ꓫꓵꓽ ꓐꓴ ꓖꓪꓽ ꓫꓵꓽ ꓖꓪꓽ ꓙꓰˍ ꓐꓰ ꓡꓰ ꓒꓲꓼ ꓮꓽ ꓙꓵ ꓠꓬ ꓡꓲ ꓢꓴ ꓠꓯꓸꓼ ꓗꓪ ꓮꓽ ꓟꓬꓹ ꓓꓵꓽ ꓡꓳ ꓐꓰ ꓕꓱ ꓡꓱ ꓟꓳꓻ ꓪˍ ꓡꓳ꓿ ꓖꓳ ꓡꓱ ꓢꓲ ꓠꓬꓲ ꓡꓲ ꓢꓴ ꓫꓵꓽ ꓐꓴ ꓠꓯꓸꓼ ꓗꓪ ꓚꓳꓸ ꓠꓲ ꓡꓴꓽ ꓫꓵꓽ ꓐꓯˍ ꓟ ꓞꓳ ꓫꓵꓽ ꓠꓬ ꓔꓯ ꓑꓰꓺ ꓬꓲꓼ ꓟ ꓡꓳ ꓡꓳ ꓚ ꓚ ꓫꓱꓸ ꓡ ꓢꓲ ꓬꓲꓼ ꓚꓸ ꓡꓳ ꓒꓱ ꓔꓯ ꓡꓲ ꓢꓴ ꓐꓴ ꓡꓰ ꓬꓲ ꓪꓴꓸ ꓔꓶ ꓔ ꓟ ꓥ ꓡꓳ ꓐꓰ ꓕꓱ ꓡꓰ ꓚ ꓟꓲꓽ ꓕꓱ ꓡꓰ ꓙꓳˍ ꓡꓳ꓿ ꓡꓴꓽ ꓫꓵꓹ ꓡꓲ ꓢꓴ ꓐꓴ ꓔꓯ ꓠꓬ ꓕꓲ ꓐꓱ ꓠꓬ ꓞꓳ ꓠꓯ ꓡꓲ ꓢꓴ ꓐꓰ ꓕꓱ ꓡꓰ ꓐꓯ ꓔ ꓡꓳ꓿ ꓖꓳ ꓡꓱ ꓢꓲ ꓠꓬꓲ ꓡꓴꓽ ꓫꓵꓹ ꓡꓲ ꓢꓴ ꓐꓴ ꓠꓬ ꓟꓬ ꓟ ꓟꓵꓽ ꓕꓲ ꓛꓱꓽ ꓔꓯ ꓢꓲ ꓟꓳꓻ ꓗꓴꓸ ꓟꓳꓻ ꓟꓲ ꓗꓪ ꓓꓵꓽ ꓡ ꓢꓲ ꓬꓲ ꓟꓶꓽ ꓗꓪ ꓠꓬ ꓕꓯꓹ ꓟꓵꓽ ꓗꓪ ꓕꓱ ꓡꓰ ꓓꓵꓽ ꓡ ꓟ ꓥ ꓡꓳ ꓐꓰ ꓕꓱ ꓡꓰ ꓚ ꓟꓲꓽ ꓙꓳˍ ꓡꓳ꓿ ꓬꓲꓼ ꓡꓲ ꓢꓴ ꓐꓴ ꓠꓬ ꓬꓲꓼ ꓮꓽ ꓐꓲ ꓡꓳ ꓡꓳ ꓐꓴ ꓡꓰ ꓞꓳ ꓫꓵꓽ ꓕꓲ ꓫꓬꓼ ꓕꓲ ꓪꓺꓼ ꓫꓱꓸ ꓡ ꓟ ꓥ ꓡꓳ ꓐꓰ ꓕꓱ ꓡꓰ ꓐꓯ ꓔ ꓡꓳ꓿ ꓖꓳ ꓟ ꓡꓰ ꓟꓽ ꓢꓲ ꓡꓲ ꓢꓴ ꓫꓸ ꓪ ꓠꓬ ꓡꓲꓽ ꓠꓽ ꓢꓴ ꓮꓽ ꓘꓽ ꓡꓴꓽ ꓧꓶꓹ ꓕꓱ ꓡꓰ ꓞꓳ ꓫꓵꓽ ꓐꓴ ꓫꓸ ꓪ ꓐꓰ ꓮꓽ ꓟꓬꓹ ꓪꓽ ꓡꓯꓽ ꓘꓳˍ ꓡꓳ ꓐꓰ ꓕꓱ ꓡꓰ ꓡꓳꓸ ꓟꓳˍ ꓡꓳ꓿ ꓠꓬꓲꓸ ꓠꓬꓲ ꓣꓳꓽ ꓡꓲ ꓢꓴ ꓐꓴ ꓠꓬ ꓲ-ꓓꓲ-ꓬ ꓮ-ꓣꓳ-ꓠ-ꓛ-ꓐ-ꓣ-ꓓꓰ-ꓫꓵ ꓗꓪ ꓔꓬ ꓟ ꓥ ꓡꓳ꓿ ꓖꓳ ꓕꓲ ꓘꓳꓸ ꓗꓪ ꓔꓬ ꓢꓴ ꓡꓲ ꓢꓴ ꓔꓯ ꓠꓬ ꓡꓲ ꓢꓴ ꓐꓴ ꓔꓯ ꓬꓳꓹ ꓐꓲꓽ ꓐꓰ ꓗꓸ ꓡ ꓒ ꓡꓰ ꓕꓱ ꓡꓰ ꓘꓴˍ ꓟ ꓥ ꓡꓳ꓿ ꓠꓬꓲꓸ ꓠꓬꓲ ꓲ-ꓓꓲ-ꓬ ꓟꓵꓽ ꓗꓪ ꓖ-ꓓꓲ-ꓖ-ꓡ ꓐꓯˍ ꓟ ꓞꓳ ꓘꓹ ꓓꓽ ꓣꓳ ꓡꓲ ꓢꓴ ꓥꓳꓽ ꓗꓪ ꓚꓳꓸ ꓠꓬ ꓫꓵꓸ ꓓꓰ ꓐꓯˍ ꓟ ꓠꓬ ꓡꓲ ꓢꓴ ꓔꓬ ꓟ ꓟꓽ ꓓ ꓪꓴꓽ ꓖꓴ ꓡꓰˍ ꓟ ꓘꓹ ꓥ ꓡꓳ ꓐꓰ ꓕꓱ ꓡꓰ ꓡꓳꓸ ꓟꓴˍ ꓡꓳ꓿ ꓣꓳ ꓡꓲ ꓢꓴ ꓠꓬ ꓗꓸ ꓗꓸ ꓛꓲ ꓛꓲˍ ꓐꓰ ꓔꓬ ꓗꓴ ꓔ ꓢꓲ ꓢꓳ ꓡꓰ ꓠꓬꓲꓸ ꓔ ꓟ ꓠꓯꓸꓼ ꓗꓪ ꓢꓳ ꓡꓰ ꓛꓳ ꓠꓹ ꓟ ꓐꓰ ꓶꓼ ꓙꓲꓽ ꓗ ꓔꓶˍ ꓟ ꓠꓯꓸꓼ ꓗꓪ ꓮꓽ ꓟꓬꓹ ꓔꓬ ꓟꓵ ꓟꓽ ꓢꓲ꓿ ꓖꓳ ꓡꓱ ꓠꓬꓲ ꓮ ꓗꓪ ꓛꓲ ꓛꓲ ꓣꓳ ꓡꓲ ꓢꓴ ꓐꓴ ꓠꓬ ꓕꓱ ꓡꓱ ꓛꓱ ꓢꓲ ꓛꓲ ꓬꓰˍ ꓟ ꓥ ꓡꓳ ꓐꓰ ꓕꓱ ꓡꓰ ꓚ ꓟꓲꓽ ꓙꓳˍ ꓐꓷ꓿ ꓮ ꓟꓶ ꓛꓲ ꓡ ꓟ ꓔꓯ ꓫꓵꓽ ꓠꓽ ꓗꓪ ꓥ ꓟꓲ ꓣꓳ ꓡꓲ ꓢꓴ ꓚꓱꓹ ꓔꓯ ꓟꓳꓸ ꓣꓳ ꓑ ꓙꓽ ꓪ ꓡ ꓓꓴ ꓥꓳ꓿